ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ꓾ ꓔꓱꓹ ꓔꓲ ꓫꓵꓽ ꓠꓽ ꓠꓬ ꓮꓯ-ꓪꓯ-ꓔꓴ ꓐꓯ ꓟ ꓗꓳꓸ ꓛꓲ ꓡ ꓟ ꓙꓲ ꓠꓯꓸꓼ ꓗꓪ ꓢ ꓫꓵꓽ ꓠꓽ ꓐꓯ ꓟ ꓠꓽ ꓦꓬꓼ ꓠꓬꓲ ꓥ ꓡꓳ꓿ ꓗꓳꓸ ꓛꓲ ꓡ ꓟ ꓙꓲ ꓐꓯ ꓟ ꓠꓬ ꓮꓽ ꓠꓴ ꓕꓯ ꓬꓲ-ꓢꓷ-ꓡꓰ ꓡ ꓞꓳ ꓐꓴ ꓟꓯ-ꓫꓲ-ꓬ ꓚꓷꓹ ꓢꓲ ꓒꓽ ꓔꓯ ꓡꓳꓸ ꓔ ꓟ ꓡꓰ ꓐꓰ ꓡꓳꓸ ꓔꓬ ꓟ ꓙꓲ ꓥꓳ ꓡꓳꓸ ꓔ ꓟ ꓙꓲ ꓥ ꓡꓳ꓿ ꓖꓳ ꓡꓱ ꓥꓳ ꓡꓳꓸ ꓔ ꓟ ꓙꓲ ꓗꓪ ꓠꓬ ꓣꓳ ꓠꓲꓸ ꓟ ꓔꓯ ꓙꓽ ꓗꓷ ꓢꓲ ꓛꓲ ꓡ ꓟ ꓢꓲ ꓒꓽ ꓔꓯ ꓘꓳ ꓣꓴ ꓒꓵꓽ ꓠ ꓢꓯꓼ ꓕꓵꓼ ꓟ ꓙꓲ ꓥ ꓡꓳ꓿ ꓖꓳ ꓡꓱ ꓢꓯꓼ ꓕꓵꓼ ꓕꓯ ꓟ-ꓡꓲ ꓡꓰ ꓐꓰ ꓟ-ꓡꓲ ꓠꓯꓸꓼ ꓗꓪ ꓢꓲ ꓒꓽ ꓬꓰ-ꓢꓴ ꓬꓯꓼ ꓡ ꓢꓲ ꓤ ꓶꓻ ꓡꓰ ꓢꓲ ꓗꓸ ꓛꓲ ꓟ ꓔꓯ ꓑꓯꓹ ꓟꓶ ꓟ ꓡꓰ ꓐꓰ ꓢꓲ ꓒꓽ ꓬꓰ-ꓢꓴ ꓐꓽ ꓟ ꓟ-ꓡꓲ ꓔꓯ ꓲ-ꓡꓲ-ꓫꓸ ꓑꓶ ꓘꓳ ꓣꓴ ꓟꓶ ꓠꓬ ꓠꓲꓹ ꓒꓴ ꓗꓸ ꓛꓲ ꓟ ꓡꓰ ꓐꓰ ꓲ-ꓡꓲ-ꓫꓸ ꓑꓶ ꓜꓽ ꓘꓶꓻ ꓗꓪ ꓖꓳ ꓓꓱ ꓔꓲꓹ ꓒ ꓬꓳ-ꓦ ꓠꓬ ꓠꓲꓹ ꓒꓴ ꓗꓸ ꓛꓲ ꓢꓲ ꓠꓲ ꓡꓵꓺ ꓡ ꓟ ꓡꓰ ꓐꓰ ꓣꓳ ꓠꓯꓸꓼ ꓗꓪ ꓠꓲꓹ ꓒꓴ ꓗꓸ ꓛꓲ ꓟ ꓑꓯꓹ ꓟꓶ ꓡ ꓓꓴ ꓥꓳ꓿ ꓚꓵ ꓚꓵ ꓘꓵꓽ-ꓢꓲ-ꓟ ꓙꓲ ꓗꓸ ꓛꓲ ꓢꓲ ꓡꓲ ꓟ ꓔꓯ ꓑꓯꓹ ꓟꓶ ꓡ ꓓꓴ ꓥꓳ꓿ ꓕꓱ ꓡꓱ ꓗꓸ ꓛꓲ ꓢꓲ ꓡꓲ ꓟ ꓣꓱꓽ ꓛꓰ ꓔꓯ ꓑꓯꓹ ꓟꓶ ꓠꓹ ꓟ ꓐꓱ ꓶ ꓠꓬ ꓕꓱ ꓕꓲ ꓫꓵꓽ ꓠꓽ ꓣꓳ ꓵ ꓓ ꓟ ꓢꓲꓽ ꓫꓬ ꓕꓳ ꓗꓪ ꓣꓳ ꓔꓯ ꓟꓸ ꓖꓶ ꓡ ꓟ ꓠꓬ ꓡꓴꓽ ꓘꓹ ꓕꓶ 3 ꓕꓱ 10 ꓝꓲꓸ ꓗꓪ ꓐꓰ 20 ꓝꓲꓸ ꓗꓪ ꓛꓲ ꓥ ꓡꓳ꓿ ꓶꓼ ꓓꓳ ꓫꓱꓹ ꓓꓳ ꓖꓳ ꓕꓲ ꓘꓳꓸ ꓗꓪ ꓮ ꓡꓲ ꓐꓯ ꓟ ꓙꓳ ꓥ ꓐꓯ ꓠꓬ ꓖꓳ ꓓꓱ ꓔꓲꓹ ꓒ ꓬꓳ-ꓦ ꓡꓰ ꓐꓵ ꓞꓲꓼ ꓠꓬꓲꓽ ꓘꓳꓹ ꓙꓳ ꓢꓴ ꓠꓬ ꓟꓽ ꓙꓳ ꓢꓴ ꓔꓯ ꓐꓱ ꓖꓶ꓾ ꓤ ꓓꓳ ꓙꓳ ꓢꓴˍ ꓟꓲ ꓟꓽ ꓙꓳ ꓢꓴ ꓔꓯ ꓖꓶ ꓤ ꓐꓰ ꓕꓱ ꓡꓱ ꓐꓯ ꓡꓳ꓿ ꓕꓱ ꓡꓱ ꓐꓯ ꓟ ꓠꓬ ꓠꓵꓻ ꓠꓲꓹ ꓢꓳ ꓔꓯ ꓙꓽ ꓣꓳˍ ꓟ ꓠꓵꓻ ꓠꓲꓹ ꓡꓰ ꓣꓳ ꓠꓬ ꓮ ꓕꓯ ꓥ ꓟꓲ ꓙ ꓫꓱꓽ ꓠ ꓡꓳꓽ ꓥ꓾ ꓠꓵꓻ ꓠꓲꓹ ꓟꓬꓱꓽ ꓬꓰ ꓠ ꓡꓳꓽ ꓥ꓾ ꓙꓽ ꓣꓳˍ ꓟ ꓟꓬꓱꓽ ꓬꓰ ꓠ ꓡꓳꓽ ꓥ ꓐꓯˍ ꓟ ꓬꓲ ꓟꓸ ꓟꓲꓽ ꓥ ꓡꓳ꓿ ꓠꓬꓲ ꓫꓵꓻ ꓕꓲ ꓫꓵꓽ ꓣꓳ ꓬꓰ ꓠ ꓔ ꓟ ꓠꓬ ꓝꓲꓸ ꓫ ꓢꓴ ꓐꓴ ꓡꓰ ꓬꓳ-ꓦ ꓔꓯ ꓠ ꓠꓬꓲˍ ꓕꓯ ꓐꓯ ꓞꓰꓹ ꓔ ꓟ ꓕꓯꓽ ꓢꓲ ꓕꓽ ꓧꓪ ꓐꓰ ꓕꓱ ꓡꓱ ꓐꓯˍ ꓡꓳ꓿ ꓠꓯꓸ ꓦꓯꓸ ꓙꓲˍ ꓟ ꓟꓽ ꓔꓱꓹˍ ꓟ ꓬꓰˍ ꓟ ꓢꓳ ꓔꓯ ꓠꓲꓹ ꓖꓳꓼˍ ꓟ ꓕꓱ ꓡꓱ ꓫꓵꓽ ꓕꓽ ꓬꓰ ꓐꓰ ꓐꓯ ꓠꓲꓹ ꓫꓵˍ ꓟ ꓥ ꓪ꓿ ꓝꓮꓲ ꓟꓯꓼ ꓒ ꓐꓴ ꓡꓰ ꓠ ꓠꓬꓲˍ ꓕꓯ ꓠꓬ ꓜꓲꓽ ꓜꓲ ꓑꓲꓹ ꓑꓲꓹ ꓕꓽ ꓬꓰ꓿ ꓢꓳ ꓔꓯ ꓮꓽ ꓔꓳ ꓕꓽ ꓓꓰꓽ꓿ ꓠꓴ ꓪꓽ ꓟꓶˍ ꓟ ꓪꓽ ꓒꓵꓽ ꓔꓯ ꓠꓲꓹ ꓘꓪꓽ ꓫꓵ ꓐꓰ ꓕꓱ ꓡꓱ ꓐꓯˍ ꓐꓷ꓿ ꓢꓳ ꓔꓯ ꓮꓽ ꓔꓳ ꓗꓸ ꓧꓪ ꓟꓽ ꓓ꓿ ꓥꓪ ꓠꓴꓽ ꓠꓯꓸꓼ ꓗꓪ ꓡꓽ ꓛꓴꓸ ꓙꓳˍ ꓥ꓾ ꓥꓪ ꓠꓴꓽ ꓠꓯꓸꓼ ꓗꓪ ꓙꓵꓽ ꓪꓽ ꓙꓳˍ ꓥ ꓐꓯ ꓢꓲ ꓢꓳ ꓔꓯ ꓮꓽ ꓔꓳ ꓜꓲꓽ ꓜꓲ ꓑꓲꓹ ꓑꓲꓹ ꓬꓰ ꓟꓽ ꓓ꓿ ꓢꓳ ꓔꓯ ꓙꓳꓺ ꓡꓰ ꓠ ꓚꓳꓹ ꓢꓲ ꓮꓽ ꓔꓳ ꓓꓰꓽ ꓟꓽ ꓓ꓿ ꓚꓲ ꓛꓬ ꓪ ꓒꓵꓽˍ ꓟ ꓪꓽ ꓒꓵꓽ ꓖꓳ ꓟ ꓡꓰ ꓠꓲꓹ ꓘꓪꓽ ꓫꓵ ꓠ ꓗꓹ ꓡꓳ꓿ ꓠꓯꓸ ꓦꓯꓸ ꓙꓲˍ ꓟ ꓠꓲꓹ ꓟ ꓙꓳ ꓟꓽ ꓓ ꓐꓰ ꓕꓱ ꓡꓱ ꓟꓸ ꓖꓶ ꓡ ꓟ ꓥ ꓪ꓿ ꓖꓳ ꓡꓱ ꓠꓬꓲ ꓣꓳꓽ ꓥ ꓟꓲ ꓕꓱ ꓟ ꓡꓰ ꓐꓰ ꓕꓲ ꓡꓰ ꓬꓰ ꓟꓽ ꓓ꓿ ꓝꓮꓲ ꓕꓱ ꓕꓲ ꓫꓵꓽ ꓠ ꓗꓪ ꓵ ꓓ ꓟ ꓒꓲ-ꓡꓲ-ꓑꓲ ꓕꓶ 4 ꓕꓱ 4 ꓝꓲꓸ ꓗꓪ ꓐꓰ 7 ꓝꓲꓸ ꓗꓪ ꓛꓳꓽ ꓠꓬꓲ ꓠꓬ ꓮ ꓡꓲ ꓐꓯ ꓥ ꓐꓯ ꓠꓬ ꓠꓴ ꓪꓽ ꓙꓽ ꓫꓸ ꓟꓽ ꓛꓲ꓾ ꓠꓴ ꓪꓽ ꓣꓱꓽ ꓬꓯꓼ ꓟ ꓥ ꓔ ꓑꓳꓸ ꓓꓰꓽ ꓪꓴ-ꓢ ꓔꓯ ꓫꓸ ꓟꓴ ꓐꓯ ꓠ ꓗꓹ ꓡꓳ꓿ ꓖꓳ ꓕꓯ ꓪꓴ-ꓢ ꓬꓲ ꓢꓲ ꓡꓲ ꓟ ꓠꓬ ꓠꓴ ꓪꓽ ꓟꓶˍ ꓥꓳ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓟꓲ ꓠꓯ ꓗꓪ ꓬꓯꓼ ꓡ ꓟ ꓠꓬ ꓪꓴ-ꓢ ꓢꓲ ꓡꓲ ꓟ ꓖꓶ ꓠꓹ ꓟ ꓐꓰ ꓥ ꓡꓳ꓿ ꓖꓳ ꓡꓱ ꓠꓬꓲ ꓠꓬꓲꓸ ꓠꓬꓲ ꓣꓳꓽ ꓬꓰ ꓔ ꓟ ꓟꓬꓱꓽ ꓠꓬ ꓪꓽ ꓘꓴ ꓠꓹ ꓟ ꓥ ꓐꓷ꓿ ꓕꓱ ꓟꓬ ꓫꓵꓽ ꓣꓳꓽ ꓬꓰˍ ꓠꓬ ꓮꓸ ꓫꓵ ꓑꓯꓹ ꓟꓶ ꓡ ꓓꓴ ꓥ꓿ ꓜꓲ-ꓩ-ꓠꓲ-ꓬ ꓕꓳ ꓶ 3 ꓕꓱ 14 ꓝꓲꓸ ꓗꓪ ꓐꓰ 18 ꓝꓲꓸ ꓗꓪ ꓮ ꓡꓲ ꓐꓯ ꓥ ꓐꓯ ꓠꓬ ꓜꓲꓽ ꓣꓳ ꓢꓳ ꓟꓴꓽ ꓖꓪꓽ ꓖꓪ ꓬꓲ-ꓢꓷ-ꓡꓰꓳ ꓟꓴꓽ ꓖꓪꓽ ꓐꓵ ꓐꓰ ꓕꓱ ꓡꓱ ꓐꓯˍ ꓡꓳ꓿ ꓖꓳ ꓡꓱ ꓥ ꓟꓲ ꓧꓪꓽ ꓐꓴ ꓫꓵꓽ ꓥꓳꓽ ꓗꓪ ꓠꓬ ꓜꓲꓽ ꓣꓳ ꓗꓪ ꓟ ꓮꓸ ꓟꓲꓽ ꓤꓽꓳ ꓗꓹ ꓛꓲꓽ ꓢꓲ ꓘꓴ ꓔꓴ ꓡꓯ꓾ ꓬꓲ-ꓢꓷ-ꓡꓰ ꓐꓴ ꓠꓲꓹ ꓒꓴ ꓗꓹ ꓛꓲꓽ ꓢꓲ ꓘꓴ ꓡꓯ ꓐꓰ ꓕꓱ ꓡꓱ ꓐꓯˍ ꓡꓳ꓿ ꓮ ꓡꓲꓳ ꓐꓯ ꓠꓬ ꓠꓴ ꓪꓽ ꓔꓯ ꓛꓴꓽ ꓙꓳ ꓗꓸ ꓧꓪ ꓢꓴ ꓔꓯ ꓠꓴ ꓪꓽ ꓢꓲ ꓒꓽ ꓠꓬ ꓗꓽ ꓕ ꓗꓷꓳ꓾ ꓧꓪꓸ ꓡꓰꓳ꓾ ꓙꓽ ꓫꓸ ꓟꓽ ꓛꓲ ꓙꓳ ꓟꓽ ꓛꓲ ꓐꓰ ꓕꓱ ꓡꓱ ꓐꓯˍ ꓡꓳ꓿ ꓖꓳ ꓡꓱ ꓠꓬꓲ ꓚꓬꓴ ꓢꓲ ꓒꓽ ꓟꓲ ꓠꓯ ꓗꓪ ꓬꓯꓼ ꓡ ꓟ ꓠꓬ ꓣꓳꓽ ꓠꓯꓸꓼ ꓗꓪ ꓙꓽ ꓫꓸ ꓔ ꓟ ꓙꓳˍ ꓟ ꓮꓽ ꓙꓵ ꓔꓯ ꓣꓳ ꓖꓶ ꓗꓷ ꓢꓴ ꓢꓲ ꓒꓽ ꓥ ꓡꓳ꓿ ꓠꓵꓻ ꓠꓲꓹ ꓬꓰˍ ꓟ ꓢꓳ ꓔꓯ ꓒꓯꓹ ꓔ ꓟ ꓟꓽ ꓙꓳ꓾ ꓔꓱꓹ ꓚꓵˍ ꓟ ꓟꓲꓽ ꓬꓰˍ ꓟ ꓠꓯꓸ ꓦꓲ ꓙꓲˍ ꓟ ꓟꓽ ꓙꓳ꓾ ꓢꓳ ꓔꓯ ꓜꓲꓽ ꓜꓲꓽ ꓑꓲꓹ ꓑꓲꓹ ꓬꓰˍ ꓟ ꓟꓽ ꓙꓳ꓿ ꓮ ꓕꓯꓽ ꓥ ꓟꓲ ꓪꓽ ꓘꓴˍ ꓠꓬ ꓬꓲ ꓟꓶꓽ ꓗꓪ ꓕꓲ ꓡꓱ ꓫꓵꓽ ꓗꓸ ꓛꓲꓽ ꓢꓲ ꓡꓲ ꓟ ꓠꓲꓹ ꓟ ꓢꓽˍ ꓟ ꓕꓲ ꓡꓱ ꓫꓵꓽ ꓔꓯ ꓣꓳꓽ ꓚꓵ ꓚꓵ ꓑꓯꓹ ꓟꓶ ꓡ ꓓꓴ ꓥꓳ꓿ ꓯ-ꓪꓯ-ꓓꓴ ꓐꓯˍ ꓟ ꓗꓳꓸ ꓛꓲ ꓡ ꓟ ꓙꓲ ꓕꓱ ꓕꓲ ꓙꓵꓹ ꓗꓪ ꓣꓳꓽ ꓢꓯꓼ ꓕꓵꓼ ꓔꓬ ꓓꓴ ꓬꓰ ꓡꓯ꓿